ꓕꓲ ꓗꓪ ꓠꓬꓲꓸ ꓟꓲ ꓟꓳꓼ ꓡꓳ ꓝꓲꓸ ꓕꓲ ꓟ ꓠꓯꓸꓼ ꓗꓪ ꓣꓳ ꓡꓳꓸ ꓠꓬꓹ ꓕꓯ ꓢꓲꓽ ꓫꓬ ꓔꓳ ꓗꓪ ꓠꓴ ꓪꓽ ꓠꓬ ꓟꓲ ꓠꓯ ꓗꓪ ꓧꓪꓽ ꓟꓵ ꓐꓵꓽ ꓡꓶꓸ ꓡꓰ ꓙꓵꓽ ꓟꓽ ꓜꓽ ꓡ ꓟ ꓟꓴꓽ ꓗꓪ ꓕꓯꓽ ꓢꓲ ꓗꓪ ꓫꓬꓼ ꓔ ꓟꓲ ꓠꓯ ꓗꓪ ꓠꓽ ꓙꓵꓽ ꓜꓽ ꓡ ꓥ꓾ ꓞꓳ ꓘꓴꓽ ꓖꓶ ꓘꓴꓽ ꓡ ꓥ꓿ ꓟ-ꓕꓲ 6 ꓕꓱ 19 ꓝꓲꓸ ꓠꓯꓸꓼ ꓗꓪ ꓕꓱ ꓡꓱ ꓐꓯ ꓕꓯ ꓟꓴꓽ ꓗꓪ ꓒꓵꓽ ꓶ ꓫꓸ ꓖꓴ ꓫꓸ ꓚꓱꓹ ꓬꓲ ꓚꓱꓹ ꓟ ꓔꓯ ꓟꓳꓸ ꓮꓽ ꓡ ꓢ ꓚꓱꓹ ꓛꓲ ꓕꓱ ꓡꓱ ꓮꓸ ꓔꓯ ꓮꓳ ꓡꓱ ꓓꓵꓽ ꓙꓽ ꓡ ꓢꓲ ꓠꓲ ꓐꓯ ꓔꓬ ꓫꓵꓽ ꓥ꓿ ꓟꓴꓽ ꓗꓪ ꓒꓵꓽ ꓶ ꓧꓪ ꓚꓱꓹ ꓕꓱ ꓟ ꓠꓯꓸꓼ ꓗꓪ ꓟꓲ ꓠꓯ ꓗꓪ ꓥ ꓟꓲ ꓢꓴ ꓟꓶ ꓓꓳ ꓙꓳˍ ꓠꓬ ꓣꓳ ꓖꓶ ꓙꓳ ꓠꓲꓹ ꓫꓵ꓾ ꓢꓴ ꓐꓳˍ ꓠꓬ ꓣꓳ ꓖꓶ ꓐꓳ ꓠꓲꓹ ꓫꓵ꓾ ꓢꓴ ꓧꓪꓽ ꓓꓰꓽ ꓙꓽˍ ꓠꓬ ꓣꓳ ꓖꓶ ꓧꓪꓽ ꓙꓽ ꓠꓲꓹ ꓫꓵ꓾ ꓪꓴꓸ ꓡꓰ ꓔ ꓚꓰꓼ ꓠꓴ ꓟ ꓥꓳ꓿ ꓟꓴꓽ ꓗꓪ ꓥ ꓟꓲ ꓠꓴ ꓪꓽ ꓠꓬ ꓟꓴꓽ ꓗꓪ ꓕꓯꓽ ꓢꓲ ꓗꓪ ꓒꓵꓽ ꓶ ꓙꓳ ꓠꓹ ꓟ ꓟꓴꓽ ꓗꓪ ꓗꓪ ꓛꓳꓽ ꓑ ꓖꓶ ꓐꓯ ꓔ ꓥ ꓠꓬ ꓟꓴꓽ ꓗꓪ ꓡꓯꓼ ꓫꓴ ꓧꓪ ꓠꓹ ꓟ ꓟꓲ ꓠꓯ ꓛꓽ ꓟ ꓓꓯꓽ ꓢꓲ ꓗꓪ ꓠꓬꓲꓸ ꓗꓪ ꓟ ꓖꓶ ꓫꓸ ꓤ ꓦ ꓟ ꓐꓰ ꓣꓳ ꓔꓯ ꓕꓱ ꓡꓱ ꓟꓸ ꓔ ꓟ ꓐꓰ ꓕꓲ ꓡꓰ ꓟꓴꓽ ꓗꓪ ꓗꓪ ꓟ ꓒꓵꓽ ꓶ ꓧꓪ ꓚꓱꓹ ꓔꓯ ꓟꓳꓸ ꓕꓱ ꓡꓱ ꓢꓯꓼ ꓖꓶˍ ꓥꓳ꓿ ꓬꓲ ꓪꓴꓸ ꓕꓲ ꓚꓱꓹ ꓡꓴꓽ ꓘꓹ 14 ꓕꓱ 13 ꓝꓲꓸ 14 ꓝꓲꓸ ꓗꓪ ꓡꓴꓽ ꓘꓹ ꓕꓳ ꓶ 14 ꓕꓱ 13 ꓝꓲꓸ 14 ꓝꓲꓸ 14 ꓕꓱ 13 14꓾ ꓠꓴ ꓪꓽ ꓜ ꓫꓳꓺ ꓕꓯ ꓞꓳ ꓫꓸ ꓐꓰ ꓛꓲ ꓐꓬ ꓡꓯꓼ ꓐꓬ ꓢꓴ ꓐꓰ ꓛꓲ ꓫꓳꓺ ꓐꓰ ꓟꓬ ꓔꓶ ꓔꓯ ꓘꓴꓻ ꓖꓶ ꓤ꓿ ꓬꓲ ꓪꓽ ꓠꓽ ꓠꓴ ꓔꓯ ꓮꓸ ꓫꓵ ꓡꓲꓸ ꓖꓶ ꓓꓴ ꓟꓽ ꓙꓳˍ ꓠꓬꓲ ꓠꓴ ꓠꓬ ꓶꓼ ꓤ ꓫꓱꓹ ꓤ ꓟꓶ ꓢꓲ ꓙꓵꓻ ꓫꓬꓹ ꓢꓴ ꓢꓯꓸ ꓬꓲꓼ ꓡ ꓕꓯ ꓠꓴ ꓔꓯ ꓡꓲꓸ ꓖꓶˍ ꓥꓳ꓿ ꓬꓲ ꓪꓴꓸ ꓕꓲ ꓟ ꓗꓪ ꓟꓴꓽ ꓗꓪ ꓒꓵꓽ ꓶ ꓧꓪ ꓚꓱꓹ ꓕꓱ ꓟ ꓠꓽ ꓠꓲ ꓛꓲ ꓘꓱꓹ ꓡꓯꓽ ꓘꓱꓹ ꓔꓯ ꓟꓬ ꓛꓱꓼ ꓛꓲ ꓫꓳꓸ ꓔꓯ ꓠꓴ ꓔꓯ ꓡꓲꓸ ꓖꓶ ꓟꓽ ꓘꓴ ꓢꓴ ꓔꓯ ꓣꓳ ꓡ ꓞꓳ ꓬꓲ ꓫꓱꓹ ꓠꓬ ꓥꓪ ꓠꓴ ꓔꓯ ꓕꓲ ꓦꓯꓻ ꓒꓯꓼ ꓬꓰ ꓙ ꓠꓬ ꓮ ꓟꓶ ꓦꓬꓼ ꓥ ꓣꓱꓽ ꓜꓯꓹ ꓘꓶ ꓕꓽ ꓖꓶ ꓥꓪ ꓔꓯ ꓠꓴ ꓡꓰ ꓬꓰ ꓙ ꓡ ꓥꓳ ꓐꓰ ꓠꓲꓹ ꓟ ꓟ ꓪꓴꓸ ꓗꓪ ꓓꓵꓽ ꓙꓽ ꓢꓲ ꓠꓲ ꓞꓳ ꓤ ꓬꓲ ꓡꓲꓽ ꓠꓽ ꓠꓲꓹ ꓪꓴꓸ ꓡꓰ ꓬꓰ ꓙ ꓧꓪꓹ ꓚꓰꓼ ꓓꓴ ꓟ ꓥꓳ꓿ ꓕꓲ ꓣꓳ ꓟ ꓔꓯ ꓬꓰ ꓙ ꓟꓽ ꓬꓰ ꓙ ꓖꓶ ꓬꓲ ꓗꓪ ꓚꓪ ꓫꓵꓽ ꓟꓶ ꓓꓴ ꓟꓽ ꓙꓳ ꓐꓯ ꓕꓯ ꓬꓰ ꓙ ꓠꓲꓹ ꓟꓽ ꓫꓵ꓿ ꓞꓳ ꓐꓳ ꓔꓯ ꓬꓰ ꓙ ꓠꓲꓹ ꓫꓵ ꓮ ꓡꓲ ꓐꓯ ꓠꓬ ꓬꓲ ꓗꓪ ꓚꓳ ꓖꓳ ꓟꓶ ꓡ ꓫꓵ ꓠꓲ ꓪꓴꓸ ꓟ ꓠꓬ ꓟꓲ ꓠꓯ ꓗꓪ ꓢꓯꓸ ꓔꓯ ꓕꓯ ꓧꓪ ꓕꓲ ꓚꓱꓹ ꓟ ꓥ ꓪ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓕꓲ ꓞꓲꓼ ꓕꓲ ꓑ ꓐꓬ ꓡꓰ ꓟꓽ ꓓ ꓟ ꓒꓵꓽ ꓶ ꓕꓱ ꓟ ꓠꓯꓸꓼ ꓗꓪ ꓡꓳꓸ ꓠꓬ ꓕꓯ ꓬꓰ-ꓢꓴ ꓡꓰ ꓪꓽ ꓬꓰ-ꓢꓴ ꓦꓬꓼ ꓠꓬꓲ ꓗꓪ ꓥ ꓟꓲ ꓬꓴ-ꓓ ꓡ ꓞꓳ ꓐꓴ ꓬꓲ ꓡꓲꓽ ꓠꓬ ꓜꓻ ꓘꓴ ꓖꓶ ꓜꓻ ꓟ ꓟꓬꓸ ꓫꓵꓽ ꓬꓰ ꓔꓬ ꓐꓷ꓿ ꓪꓴꓸ ꓕꓯ ꓠꓬ ꓬꓲ ꓪꓽ ꓠꓬ ꓞꓳ ꓐꓳ ꓞꓳ ꓐꓳ ꓔꓯ ꓓꓰꓽ ꓘꓴ ꓖꓶ ꓜꓻ ꓟ ꓑꓶꓸ ꓓꓴ ꓬꓰ-ꓢꓴ ꓟꓳꓻ ꓡꓰ ꓕꓯ ꓬꓲ ꓠꓴ ꓪꓽ ꓕꓱ ꓡꓱ ꓕꓽ ꓬꓰ ꓠꓯ꓾ ꓠꓴ ꓪꓽ ꓠꓬ ꓪꓴꓸ ꓗꓪ ꓬꓰ-ꓢꓴ ꓔꓯ ꓟꓸ ꓟꓲ ꓠ ꓠꓹ ꓔ ꓢꓴ ꓦ ꓡꓱ ꓢꓴ ꓪꓴ-ꓢ ꓤ ꓠꓱ ꓔꓯ ꓐꓯ ꓔꓬ ꓟ ꓬꓲ ꓪꓽ ꓡꓰ ꓐꓰ ꓕꓽ ꓬꓰ ꓕꓱ ꓟ ꓠꓬ ꓟꓽ ꓥ꓿ ꓮ ꓡꓲ ꓥ ꓟꓲ ꓠꓴ ꓪꓽ ꓕꓲ ꓟꓴꓽ ꓗꓪ ꓦꓲ ꓗꓪ ꓡꓯꓼ ꓫꓴ ꓟꓶ ꓠꓹ ꓟ ꓙꓵꓻ ꓫꓬꓹ ꓢꓴ ꓐꓴ ꓢꓯꓸ ꓬꓲꓼ ꓡ ꓕꓯ ꓢꓯꓸ ꓬꓲꓼ ꓡ ꓟ ꓦꓬꓼ ꓠꓬꓲ ꓗꓪ ꓟꓴꓽ ꓗꓪ ꓛꓲ ꓕꓲ ꓠꓬꓲ ꓟ ꓗꓪ ꓙꓲ-ꓢꓴ ꓒꓬꓱꓽ ꓶꓻ ꓡꓰ ꓕꓲ ꓠꓬꓲ ꓗꓪ ꓬꓲ ꓪꓽ ꓠꓽ ꓠꓴ ꓔꓯ ꓡꓲꓸ ꓖꓶ ꓓꓴ ꓘꓳ ꓝꓱꓹ ꓖꓶ ꓓꓴ ꓟꓽ ꓙꓳ ꓟ ꓑꓶꓸ ꓓꓴ ꓙꓵꓻ ꓫꓬꓹ ꓢꓴ ꓐꓴ ꓢꓯꓸ ꓬꓲꓼ ꓡ ꓕꓯ ꓠꓴ ꓪꓽ ꓐꓱ ꓶ ꓡꓲꓸ ꓖꓶ ꓡ ꓥꓳ꓾ ꓝꓱꓹ ꓖꓶ ꓡ ꓥꓳ꓾ ꓟꓴꓽ ꓗꓪ ꓕꓯꓽ ꓢꓲ ꓗꓪ ꓒꓵꓽ ꓖꓶ ꓙꓳ ꓥꓳ ꓐꓰ ꓐꓯˍ ꓟ ꓕꓱ ꓟ ꓠꓬ ꓝꓱꓹ ꓖꓶ ꓟꓽ ꓐ ꓡ ꓠ ꓔ ꓢꓴ ꓕꓱ ꓡꓱ ꓫꓵꓽ ꓔꓯ ꓖꓶ ꓩ ꓟ ꓬꓰ ꓙ ꓩ ꓟ ꓠꓬ ꓟꓴꓽ ꓗꓪ ꓕꓯꓽ ꓢꓲ ꓗꓪ ꓒꓵꓽ ꓖꓶ ꓙꓳ ꓓꓴ ꓚꓱꓹ ꓥ ꓐꓷ ꓐꓰ ꓕꓲ ꓚꓱꓹ ꓕꓲ ꓗꓪ ꓥ꓿ ꓠꓬꓲꓽ ꓚꓱꓹ ꓕꓲ ꓚꓱꓹ ꓗꓪ ꓠꓬ ꓟ-ꓕꓲ 10 ꓕꓱ 42 ꓝꓲ ꓗꓪ꓾ ꓟ-ꓕꓲ 10 ꓕꓱ 42 ꓝꓲ ꓗꓪ ꓕꓱ ꓡꓱ ꓐꓳ ꓔ ꓡꓳ꓿ ꓕꓱ ꓗꓪ 41 42 ꓗꓪ ꓪꓯꓼ ꓠꓲ ꓟꓷꓽ ꓠꓷꓹ ꓝꓸ ꓢꓴ ꓔꓯ ꓘꓳ ꓣꓴ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓟꓶˍ ꓥꓳ꓿ ꓙꓵꓻ ꓫꓬꓹ ꓢꓴ ꓔꓯ ꓘꓳ ꓣꓴ ꓢꓴ ꓠꓬ ꓙꓵꓻ ꓫꓬꓹ ꓢꓴ ꓟꓶˍ ꓟ ꓡꓯꓼ ꓫꓴ ꓟꓶˍ ꓥꓳ꓿ ꓠꓴ ꓪꓽ ꓔꓯ ꓥꓪ ꓐꓯ ꓖꓶˍ ꓠꓬꓲ ꓥꓪ ꓢꓲ ꓤ ꓐꓴ ꓕꓱ ꓟꓬ ꓗꓪ ꓟ ꓣꓳ ꓓꓰˍ ꓟ ꓕꓲ ꓣꓳ ꓔꓯ ꓬꓲ ꓛꓵꓼ ꓕꓲ ꓗꓶꓸ ꓤ ꓡꓰ ꓖꓶ ꓓꓳꓻ ꓢꓴˍ ꓟꓲ ꓬꓲ ꓡꓯꓼ ꓫꓴ ꓟꓽ ꓒꓲꓼ ꓬꓰ꓿ ꓝꓮꓲ ꓟ-ꓕꓲ 25 ꓕꓱ ꓗꓪ ꓔꓲ ꓗꓪ ꓕꓲ ꓕꓳ ꓤ ꓵˍ ꓠꓲ 25 ꓕꓱ 35 ꓝꓲ ꓗꓪ ꓮ ꓡꓲꓳ ꓐꓯ ꓠꓬ ꓥꓪ ꓦꓰꓼ ꓟꓷꓼˍ ꓕꓯ ꓠꓴ ꓪꓽ ꓥꓪ ꓔꓯ ꓖꓶ ꓜꓽ ꓡꓳ꓿ ꓥꓪ ꓢꓲꓹ ꓕꓯ ꓠꓴ ꓪꓽ ꓥꓪ ꓔꓯ ꓖꓶ ꓓꓳ ꓡꓳ꓿ ꓥꓪ ꓞꓳ ꓬꓯꓼ ꓟꓴ ꓔꓬ ꓕꓯ ꓠꓴ ꓪꓽ ꓥꓪ ꓔꓯ ꓘꓳ ꓣꓴ ꓡꓳ꓿ ꓥꓪ ꓙꓬꓽ ꓡꓯꓽ ꓟ ꓗꓪ ꓠꓴ ꓪꓽ ꓥꓪ ꓔꓯ ꓖꓶ ꓖꓪꓽ ꓡꓳ꓿ ꓥꓪ ꓠꓻ ꓕꓯ ꓠꓴ ꓪꓽ ꓥꓪ ꓔꓯ ꓬꓰ ꓙ ꓡꓳ꓿ ꓐꓱ ꓓꓴꓽ ꓗꓪ ꓔꓬ ꓕꓯ ꓠꓴ ꓪꓽ ꓥꓪ ꓔꓯ ꓔꓱꓹ ꓠꓬꓲ ꓡꓳ꓿ ꓔꓱꓹ ꓜꓳꓽ ꓢꓴ ꓐꓴ ꓡꓰ ꓬꓲ ꓔꓯ ꓒꓳꓹ ꓖꓶ ꓢꓲ ꓢꓲ ꓒꓽꓳ꓾ ꓥꓪ ꓠꓴꓽ ꓠꓬ ꓮ ꓕꓯꓽ ꓠꓴ ꓦꓰꓼ ꓟꓷꓼˍ ꓟ ꓟꓳꓻ ꓢꓲ ꓠꓴ ꓔꓯ ꓖꓶ ꓜꓽ ꓗꓷˍ ꓡ꓿ ꓠꓴ ꓢꓲꓽˍ ꓟ ꓟꓳꓻ ꓢꓲ ꓠꓴ ꓔꓯ ꓖꓶ ꓓꓳ ꓗꓷˍ ꓡ꓿ ꓮ ꓕꓯꓽ ꓠꓴ ꓞꓳ ꓬꓯꓼ ꓟꓴ ꓔꓬ ꓟ ꓟꓳꓻ ꓢꓲ ꓠꓴ ꓔꓯ ꓘꓳ ꓣꓴ ꓗꓷˍ ꓡ꓿ ꓠꓴ ꓙꓬꓽ ꓡꓯꓽ ꓟ ꓗꓪ ꓠꓴ ꓔꓯ ꓮ ꓕꓯꓽ ꓖꓶ ꓖꓪꓽ ꓠꓬꓲˍ ꓡ꓿ ꓮ ꓕꓯꓽ ꓠꓴ ꓠꓻ ꓔꓬ ꓟ ꓥ ꓠꓬ ꓐꓱ ꓓꓴꓽ ꓗꓪ ꓔꓬ ꓕꓯ ꓠꓴ ꓔꓯ ꓔꓱꓹ ꓠꓬꓲ ꓗꓷˍ ꓡ ꓐꓰ ꓒꓳꓹ ꓖꓶˍ ꓡꓳ꓿ ꓖꓳ ꓕꓯ ꓪ ꓔꓲ ꓡꓰ ꓬꓲ ꓪꓽ ꓔꓯ ꓥꓪ ꓔꓱꓹ ꓕꓱ ꓠꓴ ꓪꓽ ꓔꓯ ꓐꓯ ꓖꓶˍ ꓠꓬꓲ ꓥꓪ ꓬꓲꓼ ꓥꓪ ꓠꓬꓲ ꓐꓴ ꓗꓳꓸ ꓡꓳ ꓗꓪ ꓮꓸ ꓫꓵ ꓚꓬꓹ ꓟꓽ ꓟꓴ ꓢꓴ ꓕꓲ ꓣꓳ ꓔꓯ ꓬꓰ ꓙˍ ꓟ ꓠꓬ ꓥꓪ ꓔꓯ ꓬꓰ ꓙˍ ꓟ ꓥꓳ꓿ ꓬꓰ-ꓢꓴ ꓬꓲ ꓬꓲꓼ ꓬꓲ ꓠꓬꓲ ꓐꓯˍ ꓟ ꓕꓱ ꓟ ꓠꓬ ꓦ ꓡꓱ ꓢꓴ ꓢꓯꓼ ꓟꓬ ꓝꓸ ꓟꓶ ꓢꓴ ꓪꓴ-ꓢ ꓤ ꓠꓱ ꓔꓯ ꓠꓬ ꓬꓰ-ꓢꓴ ꓬꓲꓼ ꓤ ꓠꓬꓲ ꓤ ꓕꓱ ꓡꓱ ꓐꓯ ꓓꓴ ꓟ ꓥ ꓪ꓿ ꓥꓪ ꓬꓲꓼ ꓥꓪ ꓠꓬꓲ ꓟꓲ ꓠꓯ ꓗꓪ ꓢꓯꓸ ꓔꓯ ꓕꓯ ꓮ ꓡꓲ ꓬꓰ ꓟꓽ ꓠ ꓢꓴ ꓔꓯ ꓬꓰ ꓙ ꓟ ꓠꓬ ꓥꓪ ꓔꓯ ꓬꓰ ꓙ ꓟ ꓥꓳ꓿ ꓐꓴ ꓞꓶꓽ ꓕꓲ ꓘꓶꓸ ꓖꓶˍ ꓟꓲ ꓥꓪ ꓔꓯ ꓖꓶˍ ꓟ ꓥꓳ꓿ ꓬꓲꓻ ꓙꓬ ꓕꓲ ꓘꓶꓽ ꓖꓶˍ ꓟꓲ ꓥꓪ ꓔꓯ ꓖꓶˍ ꓟ ꓥꓳ ꓐꓰ ꓕꓱ ꓡꓱ ꓐꓯ ꓡ ꓐꓷ꓿ ꓖꓳ ꓟ ꓠꓬ ꓙꓵꓻ ꓫꓬꓹ ꓢꓴ ꓢꓯꓸ ꓬꓲꓼ ꓡ ꓕꓯ ꓣꓳ ꓔꓯ ꓡꓲꓸ ꓖꓶ ꓡ ꓠꓹ ꓟ ꓢ ꓖꓪ ꓬꓲ ꓟꓶꓽ ꓗꓪ ꓮ ꓛꓲ ꓐꓰ ꓮ ꓣꓳ ꓔꓯ ꓐꓱˍ ꓟ ꓡꓰ ꓐꓰ ꓐꓱ ꓡ ꓟ ꓦꓬꓼ ꓠꓬꓲ ꓗꓪ ꓢꓲ ꓒꓽ ꓡꓰ ꓣꓳ ꓔꓯ ꓘꓳ ꓣꓴ ꓢꓲ ꓠꓲ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓠꓴ ꓢꓲ ꓒꓽ ꓗꓹ ꓛꓲ ꓓꓴ ꓗꓪ ꓓꓵꓽ ꓡꓯ ꓐꓯˍ ꓟ ꓕꓱ ꓡꓱ ꓫꓵꓽ ꓟꓲꓽ ꓗꓪ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓦꓰꓼ ꓟꓷꓼˍ ꓟ ꓫꓸ ꓙꓵ ꓟꓶ ꓙ ꓟ ꓬꓲ ꓫꓵꓻ ꓙ ꓟꓬꓹ ꓕꓱ ꓔ ꓪ꓿ ꓪꓴꓸ ꓗꓪ ꓬꓰ ꓙ ꓠ ꓔ ꓪ꓾ ꓖꓳ ꓗꓪ ꓬꓰ ꓙ ꓠ ꓔ ꓪ ꓐꓰ ꓣꓳ ꓔꓯˍ ꓟꓲ ꓕꓱ ꓡꓱ ꓐꓯ ꓖꓶ ꓡꓳ꓿ ꓪꓴꓸ ꓡꓰ ꓔ ꓕꓽ ꓠꓽ ꓠꓲ ꓣꓳ ꓠꓬ ꓮ ꓡꓲ ꓬꓰ ꓠ ꓔ ꓡ ꓐꓯ ꓕꓯ ꓠꓬ ꓪꓴ-ꓢ ꓤ ꓠꓱ ꓐꓴ ꓫꓸ ꓙꓵˍ ꓟ ꓗꓪ ꓬꓰ ꓙ ꓕꓽ ꓬꓰ-ꓢꓴ ꓔꓯ ꓬꓰ ꓙ ꓬꓯꓼ ꓡꓰ ꓢꓲ ꓢ ꓖꓪ ꓬꓰ-ꓢꓴ ꓡꓰ ꓬꓲ ꓛꓲ ꓕꓲ ꓗꓶꓸ ꓤ ꓗꓪ ꓚꓳꓸ ꓕꓲ ꓕꓳ ꓢꓪꓸ ꓩꓴ ꓡ ꓥꓳ ꓐꓰ ꓣꓳ ꓔꓯ ꓕꓱ ꓡꓱ ꓐꓯ ꓖꓶ ꓡ ꓟ ꓑꓶꓸ ꓓꓴ ꓟꓴꓽ ꓗꓪ ꓒꓵꓽ ꓧꓪ ꓚꓱꓹ ꓠꓬ ꓠꓬꓲꓽ ꓚꓱꓹ ꓕꓲ ꓚꓱꓹ ꓠꓬ ꓕꓱ ꓟ ꓥꓳ꓿ ꓢ ꓚꓱꓹ ꓕꓲ ꓚꓱꓹ ꓗꓪ꓾ ꓢ ꓚꓱꓹ ꓕꓲ ꓚꓱꓹ ꓗꓪ ꓠꓬ ꓣꓳ ꓟ 10 ꓕꓱ 14 ꓝꓲꓸ ꓗꓪ꓾ ꓣꓳ ꓟ 10 ꓕꓱ 14 ꓝꓲꓸ ꓗꓪ ꓕꓱ ꓡꓱ ꓐꓳ ꓔ ꓡꓳ꓿ 15 ꓝꓲꓸ꓿ ꓖꓳ ꓡꓱ ꓥ ꓟꓲ ꓬꓲ ꓔꓯ ꓟꓽ ꓙꓵꓻ ꓠꓬꓲ ꓢꓴ ꓠꓬ ꓮ ꓡꓲ ꓐꓰ ꓢꓲ ꓬꓲ ꓔꓯ ꓘꓴ ꓓꓰꓽ ꓘꓴꓸ ꓢꓰꓽ꓿ ꓬꓲ ꓓꓳꓽ ꓟꓽ ꓑ ꓙꓽ ꓠꓬꓲ ꓢꓴ ꓠꓬ ꓮ ꓡꓲ ꓐꓰ ꓢꓲ ꓙꓵꓻ ꓐ ꓡ ꓢꓰꓽ꓿ ꓶꓼ ꓓꓳ ꓚ ꓟꓸ ꓢꓴ ꓟꓽ ꓙꓳˍ ꓠꓬ ꓮ ꓡꓲ ꓐꓰ ꓢꓲ ꓑ ꓙꓽ ꓢꓰꓽ꓿ ꓬꓲ ꓪꓽ ꓔꓯ ꓟꓽ ꓝꓲ ꓗꓷ ꓠꓬ ꓮ ꓡꓲ ꓐꓰ ꓢꓲ ꓶꓼ ꓓꓳ ꓚ ꓢꓰꓽ꓿ ꓕꓱ ꓟ ꓠꓬ ꓕꓳ ꓶ ꓗꓪ ꓶꓼ ꓓꓳ ꓫꓱꓹ ꓓꓳ ꓔꓯꓹ ꓖꓶ ꓡ ꓢꓴ ꓬꓲ ꓪꓽ ꓛꓲ ꓒꓯꓹ ꓠꓬ ꓮꓽ ꓘꓶ ꓡꓳꓸ ꓐꓬ ꓡꓳ ꓐꓯˍ ꓟ ꓥ ꓡꓳ꓿ ꓐꓯ ꓠꓲꓹ ꓫꓵˍ ꓟ ꓕꓱ ꓗꓪ ꓠꓬ ꓢ ꓟ ꓕꓲ ꓟ ꓟꓴꓽ ꓗꓪ ꓒꓵꓽ ꓧꓪ ꓚꓱꓹ ꓠꓬ ꓶꓼ ꓓꓳ ꓫꓱꓹ ꓓꓳ ꓟꓲꓽ ꓗꓪ ꓢꓯꓼ ꓟꓬ ꓝꓸ ꓟ ꓬꓰ-ꓢꓴ ꓙꓲ-ꓢꓴ ꓟꓸ ꓟꓲꓽ ꓗꓪ ꓶꓼ ꓓꓳ ꓫꓱꓹ ꓓꓳ ꓟꓲꓽ ꓗꓪ ꓠꓴ ꓖꓶ ꓕꓲ ꓑꓶꓸ ꓥꓪ ꓖꓶ ꓕꓲ ꓑꓶꓸ ꓛꓲ ꓡꓯꓽ ꓧꓪ ꓟ ꓕꓱ ꓟ ꓠꓽ ꓠꓲ ꓟꓴꓽ ꓗꓪ ꓒꓵꓽ ꓧꓪ ꓚꓱꓹ ꓟ ꓕꓱ ꓟ ꓥꓳ꓿ ꓟꓴꓽ ꓗꓪ ꓒꓵꓽ ꓒꓴ ꓠꓸ ꓚꓱꓹ ꓟ ꓠꓬ ꓕꓱ ꓡꓱ ꓔꓳꓸ ꓫꓵꓽ ꓔꓯ ꓐꓯ ꓫꓵꓽ ꓥ ꓐꓷ꓿ ꓖꓳ ꓡꓱ ꓥ ꓟ ꓑꓶꓸ ꓓꓴ ꓶꓼ ꓓꓳ ꓟꓲꓽ ꓗꓪ ꓡꓰ ꓬꓰ ꓮꓸ ꓫꓵ ꓕꓲ ꓟꓲꓽ ꓗꓪ ꓐꓰ ꓠꓴ ꓬꓰ ꓐ ꓡ ꓡ ꓔꓳꓹ ꓙ ꓠꓹ ꓟ ꓮ ꓡꓲ ꓫꓵꓽ ꓟꓲ ꓠꓯ ꓕꓱ ꓟ ꓗꓪ ꓶꓼ ꓓꓳ ꓫꓱꓹ ꓓꓳ ꓟꓲ ꓠꓯ ꓑꓶꓸ ꓗꓪ ꓛꓲ ꓣꓳ ꓚ ꓛꓲ ꓡ ꓟ ꓠꓬ ꓘꓴ ꓜꓲ ꓞꓳ ꓐꓴ ꓠꓲ ꓔꓳꓹ ꓙ ꓢꓲ ꓠꓲ ꓟꓲ-ꓫꓲ-ꓠꓯ-ꓣꓲ ꓶꓼ ꓓꓳ ꓫꓱꓹ ꓓꓳ ꓟꓸ ꓢꓴ ꓬꓲ ꓦꓲ ꓔꓬ ꓡ ꓟ ꓠꓬ ꓬꓲ ꓪꓽ ꓟꓲꓽ ꓬꓲꓼ ꓢꓲ ꓔꓬ ꓡ ꓡ ꓚꓬꓴ ꓚꓬꓴ ꓔꓳꓹ ꓙ ꓢꓲ ꓠꓲ ꓕꓲ ꓠꓬꓲ ꓕꓲ ꓠꓬꓲ ꓔꓳꓹ ꓙ ꓢꓲ ꓟꓲꓽ ꓗꓪ ꓕꓱ ꓡꓱ ꓑꓯꓹ ꓡꓯꓽ ꓘꓳˍ ꓟ ꓑꓶꓸ ꓓꓴ ꓶꓼ ꓓꓳ ꓫꓱꓹ ꓓꓳ ꓣꓳ ꓑ ꓙꓽ ꓡ꓿ ꓖꓳ ꓡꓱ ꓠꓬꓲ ꓶꓼ ꓓꓳ ꓫꓱꓹ ꓓꓳ ꓟꓲꓽ ꓗꓪ ꓑꓯꓹ ꓟꓶ ꓢꓴ ꓑꓯꓹ ꓡꓯꓽ ꓘꓳˍ ꓟ ꓣꓳ ꓬꓰ ꓐ ꓡ ꓟ ꓕꓲ ꓛꓱꓽ ꓗꓪ ꓑꓯꓹ ꓔꓯ ꓟ ꓠꓬ ꓟꓴꓽ ꓗꓪ ꓒꓵꓽ ꓧꓪ ꓚꓱꓹ ꓬꓲ ꓓꓽ ꓟ ꓠꓬ ꓕꓱ ꓡꓱ ꓢ ꓚꓱꓹ ꓙꓳˍ ꓐꓷ ꓟꓲ ꓠꓯ ꓕꓱ ꓟ ꓗꓪ ꓢꓯꓸ ꓔꓯ ꓕꓯ ꓖꓳ ꓠꓬꓲ ꓧꓪꓽ ꓖꓳ ꓓꓱ ꓢꓯꓼ ꓟꓬ ꓞꓷꓹ ꓕꓽ ꓢꓲ ꓠꓽ ꓠꓲ ꓶꓼ ꓓꓳ ꓟꓴꓽ ꓗꓪ ꓒꓵꓽ ꓶ ꓧꓪ ꓟꓽ ꓠ ꓡꓰ ꓪ꓾ ꓧꓪ ꓙꓲꓻ ꓖꓶ ꓖꓴ ꓡꓰ ꓪ꓿ ꓖꓳ ꓠꓬꓲ ꓢꓯꓸ ꓔꓬ ꓟ ꓦꓬꓼ ꓠꓬꓲ ꓗꓪ ꓬꓲ-ꓩꓴ-ꓢꓳ ꓕꓳ ꓶ 2 ꓕꓱ 10 ꓝꓲꓸ ꓗꓪ ꓠꓴ ꓪꓽ ꓔꓯ ꓙꓲ-ꓢꓴ ꓠꓯꓸꓼ ꓗꓪ ꓢꓯꓸ ꓔꓬ ꓝꓲˍ ꓟ ꓠꓬ ꓙꓲˍ ꓟ ꓟꓲꓽ ꓬꓰ ꓝꓲ ꓠꓹ ꓟ ꓢꓯꓸ ꓔꓬ ꓝꓲˍ ꓟ ꓥ ꓪ ꓐꓰ ꓣꓳ ꓔꓯ ꓕꓱ ꓡꓱ ꓐꓯ ꓖꓶ ꓡ꓿ ꓪꓴꓸ ꓡꓰ ꓠꓬꓲ ꓠꓬꓲꓸ ꓟꓲ ꓕꓱ ꓗꓪ ꓟ-ꓕꓲ 6 ꓕꓱ 1 ꓝꓲꓸ ꓗꓪ ꓙꓳ 4 ꓝꓲꓸ ꓔꓶ ꓵ ꓠꓲ ꓠꓴ ꓪꓽ ꓙꓲˍ ꓟ ꓟꓲꓽ ꓬꓰˍ ꓕꓯ ꓢꓴ ꓡꓰ ꓟꓳꓻ ꓝꓲ ꓠꓹ ꓟ ꓕꓽ ꓬꓰ꓿ ꓖꓳ ꓡꓱ ꓬꓰˍ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓪꓽ ꓐꓹ ꓐ ꓡꓯꓼ ꓫꓴ ꓟꓽ ꓟꓶ꓿ ꓖꓳ ꓡꓱ ꓠꓬꓲ ꓠꓴ ꓪꓽ ꓡꓰ ꓫꓸ ꓢꓴ ꓔꓯ ꓬꓰ ꓙ ꓕꓯ ꓠꓲꓹ ꓟ ꓠꓬꓲꓽ ꓔꓱꓹ ꓣꓱꓽ ꓢꓴˍ ꓐꓰ ꓕꓲ ꓡꓰ ꓜꓲꓼ ꓦꓲˍ ꓐꓰ ꓙꓲꓻ ꓙ ꓖꓴ ꓓꓽ ꓟ ꓗꓪ ꓬꓰˍ ꓟ ꓡꓰ ꓐꓰ ꓢꓴ ꓔꓯ ꓕꓽ ꓐꓯ ꓑꓶ꓿ ꓠꓴ ꓪꓽ ꓔꓯ ꓥꓪ ꓐꓯ ꓖꓶˍ ꓠꓬꓲ ꓖꓳ ꓡꓱ ꓬꓰ ꓢꓴ ꓠꓬ ꓬꓲ ꓪꓽ ꓡꓯꓼ ꓫꓴ ꓮꓽ ꓙꓵ ꓬꓲ ꓪꓽ ꓟꓶ ꓗꓷꓳ꓿ ꓠꓴ ꓠꓬ ꓫꓸ ꓢꓴ ꓔꓯ ꓬꓰ ꓙ ꓕꓯ ꓡꓯꓼ ꓙ ꓐ ꓡꓰ ꓬꓰˍ ꓕꓯ ꓡꓯꓼ ꓶꓸ ꓐ ꓔꓯ ꓕꓽ ꓢꓷꓸ ꓡꓰ ꓝꓲ꓿ ꓖꓳ ꓡꓱ ꓬꓰˍ ꓠꓬ ꓘꓳ ꓫꓱ ꓫꓱ ꓗꓪ ꓬꓰ ꓗꓷ ꓟ ꓔꓯ ꓡꓳꓸ ꓟꓳꓻ ꓢꓴ ꓠꓴ ꓐꓹ ꓐ ꓡꓰ ꓠꓴ ꓔꓯ ꓡꓯꓼ ꓫꓴ ꓖꓶ ꓡ ꓥꓳ꓿ ꓕꓱ ꓗꓪ ꓬꓰ-ꓢꓴ ꓡꓰ ꓟꓴꓽ ꓗꓪ ꓡꓯꓼ ꓫꓴ ꓟꓶ ꓠꓹ ꓟ ꓐꓱ ꓠꓴ ꓢꓯꓼ ꓕꓵꓼ ꓔ ꓥ ꓟꓲ ꓟꓽ ꓐꓬ ꓡꓰ ꓠꓹ ꓟ ꓐꓱ ꓶ ꓠꓬ ꓡꓯꓼ ꓙ ꓐ ꓬꓰ ꓠꓬ ꓡꓯꓼ ꓶꓸ ꓐ ꓕꓽ ꓢꓷꓸ ꓡꓰ ꓝꓲ ꓐꓰ ꓪꓴ-ꓢ ꓕꓳ ꓶ ꓗꓪ ꓕꓱ ꓡꓱ ꓐꓳ ꓔ ꓟ ꓠꓬ ꓮꓸ ꓫꓵ ꓐꓱ ꓫꓵꓽ ꓥ ꓐꓯ ꓕꓯ ꓬꓲ ꓚꓰ ꓐꓯ ꓠꓲꓹ ꓫꓵˍ ꓟ ꓠꓬ ꓥ ꓠꓲ ꓕꓱ ꓡꓱ ꓕꓲ ꓣꓳ ꓟ ꓙꓲ ꓙꓲ ꓫꓸ ꓫꓸ ꓢꓲ ꓥ ꓠꓲ ꓕꓱ ꓬꓰ ꓙ ꓖꓳ ꓪ ꓕꓱ ꓡꓱ ꓬꓰ ꓦ ꓥ ꓕꓱ ꓡꓱ ꓚꓲ ꓛꓬ ꓐ ꓡ ꓟ ꓡꓰ ꓐꓰ ꓟꓲ ꓓꓳꓽ ꓕꓽ ꓧꓪ ꓐꓯˍ ꓟ ꓬꓲ ꓟꓸ ꓟꓲ ꓥꓳ꓿ ꓥ ꓠꓲ ꓕꓱ ꓩꓴ ꓦ ꓥꓳ ꓡꓯ꓾ ꓥ ꓠꓲ ꓕꓱ ꓬꓰ ꓙ ꓦ ꓥꓳ ꓡꓯ꓾ ꓕꓱ ꓡꓱ ꓬꓰ ꓦ ꓥꓳ ꓡꓯ꓿ ꓥꓳ ꓡꓰ ꓪꓴ-ꓢ ꓔꓯ ꓟꓲ ꓓꓳꓽ ꓟꓽ ꓖꓶ ꓖꓶ ꓚꓲ ꓛꓬ ꓔꓯ ꓟꓳꓸ ꓥ ꓥ ꓐ ꓡ ꓛꓲ ꓶ ꓠꓬꓲ ꓥ ꓙꓳˍ ꓛꓲ ꓶ ꓠꓬꓲ ꓥ ꓗꓴꓸ ꓛꓲ ꓶ ꓠꓬꓲ ꓪꓴꓸ ꓡꓰ ꓚꓲ ꓛꓬ ꓡꓰ ꓓꓻˍ ꓟ ꓡꓰ ꓐꓰ ꓕꓱ ꓡꓱ ꓓꓵꓽ ꓙˍ ꓕꓽ ꓠꓬꓲꓸ ꓗꓪ ꓟ ꓪꓴ-ꓢ ꓠꓲ ꓟꓽ ꓢꓳꓸ ꓦ ꓔ ꓐꓯꓳ꓿ ꓖꓳ ꓡꓱ ꓥ ꓟꓲ ꓪꓴ-ꓢ ꓢꓯꓼ ꓪꓴꓸ ꓠꓬꓲ ꓮꓸ ꓔꓲꓸ ꓤ ꓶꓽ ꓛꓳˍ ꓠꓬꓲ ꓠꓴ ꓔꓯˍ ꓟꓲ ꓕꓲ ꓒꓯꓼ ꓤ ꓕꓱ ꓡꓱ ꓬꓰ ꓙ ꓥꓳ ꓐꓯ ꓢꓲ ꓟꓽ ꓪꓴꓸ꓿ ꓮ ꓡꓲ ꓬꓰ ꓙ ꓕꓯ ꓪꓴꓸ ꓟ ꓥꓳ꓿ ꓮ ꓡꓲ ꓥ ꓟꓲ ꓮ ꓟꓶ ꓣꓳ ꓜꓶꓻ ꓣꓳ ꓦꓬꓼ ꓠꓬꓲ ꓗꓪ ꓕꓲ ꓧꓪꓹ ꓕꓲ ꓧꓪꓹ ꓓꓵꓽ ꓙˍ ꓕꓽ ꓕꓱ ꓡꓱ ꓓꓵꓽ ꓙ ꓖꓶ ꓓꓴ ꓙꓳ꓿ ꓟꓽ ꓬꓰ ꓟꓽ ꓓꓳꓹ ꓫꓵꓽ ꓟꓲꓽ ꓑꓶꓸ ꓮꓽ ꓘꓶꓸ ꓙꓳ꓿ ꓬꓲ ꓙꓱꓽ ꓓꓱꓽ ꓠ ꓡꓳ꓿ ꓕꓱ ꓡꓱ ꓓꓱꓽ ꓢꓲ ꓗꓪ ꓖꓶ ꓡꓽ ꓩꓴ ꓠ ꓡꓳ꓿ ꓥ ꓠꓴꓽ ꓖꓶ ꓮꓽ ꓔꓳ ꓟꓽ ꓬꓰˍ ꓟ ꓕꓱ ꓕꓱ ꓪ ꓕꓱ ꓡꓱ ꓬꓰˍ ꓥ꓿ ꓮ ꓡꓲ ꓔꓲ ꓟ ꓠꓽ ꓔ ꓪꓴꓸ ꓟ ꓐꓰ ꓠꓲ ꓖꓪ ꓣꓳ ꓬꓰ ꓙ ꓦ ꓙꓳ ꓚꓲ ꓛꓬ ꓟꓲ ꓓꓳꓽ ꓟꓽ ꓧꓪ ꓕꓽ ꓠꓽ ꓳꓸ ꓟ ꓠꓬ ꓡꓯꓼ ꓫꓴ ꓙꓳ ꓓꓴ ꓥꓳ꓿ ꓥ ꓠꓲ ꓥ ꓠꓲ ꓐꓯ ꓢꓲ ꓠꓲ ꓚꓲ ꓛꓬ ꓟꓲ ꓓꓳꓽ ꓧꓪ ꓢꓲ ꓠꓲ ꓚꓲ ꓛꓬ ꓐ ꓡ ꓪ ꓡꓰ ꓔ ꓐꓯ ꓠꓬ ꓟꓴꓽ ꓗꓪ ꓡꓯꓼ ꓫꓴ ꓠꓬ ꓒꓲꓼ ꓬꓰ ꓥ ꓐꓰ ꓬꓰ-ꓢꓴ ꓕꓱ ꓡꓱ ꓟꓸ ꓐꓷ꓿ ꓖꓳ ꓡꓱ ꓥ ꓟ ꓑꓶꓸ ꓓꓴ ꓮꓸ ꓫꓵ ꓬꓲ ꓪ ꓥ ꓟꓲ ꓪꓴ-ꓢ ꓡꓰ ꓥꓪ ꓠꓴꓽ ꓔꓯ ꓮꓸ ꓔꓲꓸ ꓤ ꓶꓼ ꓛꓳ ꓡ ꓝꓲ ꓠꓬꓲ ꓪꓴ-ꓢ ꓔꓯ ꓫꓸ ꓟꓳ ꓐꓯ ꓢꓲ ꓠꓲ ꓠꓴ ꓕꓱ ꓡꓱ ꓬꓰ ꓠꓬ ꓟꓴꓽ ꓗꓪ ꓡꓯꓼ ꓫꓴ ꓠꓬ ꓬꓲ ꓓꓽ ꓟ ꓥ ꓪ ꓐꓰ ꓢꓯꓼ ꓖꓶ ꓠꓲꓹ ꓫꓵ ꓥ꓿ 2 ꓘꓳ-ꓡꓲ-ꓕꓴ ꓕꓳ ꓶ 9 ꓕꓱ 67 ꓝꓲ ꓠꓯꓸꓼ ꓗꓪ ꓡꓳꓸ ꓠꓬ ꓕꓯ ꓕꓱ ꓡꓱ ꓐꓯˍ ꓥ꓿ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓡꓳ꓿ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓡꓳ꓿ ꓮꓽ ꓟ ꓠꓲꓹ ꓟ ꓗꓪ ꓚꓴꓽ ꓬꓰˍ ꓡꓰ ꓓꓶꓽˍ ꓠꓬ ꓖꓳ ꓡꓱ ꓖꓶ ꓠꓯꓹ ꓡꓳ꓿ ꓖꓶ ꓟꓽ ꓬꓯꓼ ꓬꓯꓼ ꓐꓰ ꓟꓽ ꓥ꓾ ꓟꓽ ꓓ ꓟꓽ ꓢ ꓟꓲ ꓟꓽ ꓥ꓾ ꓪꓴ-ꓢ ꓠꓽ ꓗꓹ ꓛꓲ ꓛꓲ ꓡꓰ ꓖꓶ ꓡ ꓢꓴ ꓔꓯ ꓘꓳ ꓣꓴˍ ꓡꓳ꓿ ꓪꓴꓸ ꓠꓬꓲ ꓠꓲꓹ ꓟ ꓠꓯꓸꓼ ꓗꓪ ꓪꓴ-ꓢ ꓡꓰ ꓠꓴ ꓔꓯ ꓔꓱꓹ ꓠꓬꓲ ꓢꓲ ꓠꓲ ꓛꓳꓽ ꓒꓯꓹ ꓪꓴꓸ ꓠꓬꓲ ꓥꓪ ꓒ ꓕꓬ ꓔꓬ ꓢꓴ ꓪꓴꓸ ꓠꓬꓲ ꓟꓲꓽ ꓙ ꓒ ꓟꓲꓽ ꓙ ꓟ ꓠꓲ ꓪꓴꓸ ꓡꓰ ꓬꓰ ꓙ ꓡꓯ ꓐꓯ ꓠꓬꓲ ꓥꓪ ꓖꓶ ꓟꓽ ꓙꓳ ꓫꓵꓽ ꓛꓲ ꓛꓲ ꓥꓪ ꓥꓪ ꓬꓰ ꓙ ꓠꓬꓹ ꓥꓳ ꓕꓽ ꓐꓯ ꓚꓳ꓿ ꓬꓰ ꓙ ꓗꓷ ꓕꓯ ꓠꓬ ꓟꓽ ꓪꓴꓸ ꓢꓲ ꓡꓰ ꓔꓬ꓿ ꓪꓴꓸ ꓡꓰ ꓠꓲꓹ ꓟ ꓗꓪ ꓟꓽ ꓓ ꓓ ꓮ ꓬꓲ ꓥ ꓔꓯ ꓡꓰ ꓐꓯ ꓚꓳ ꓧꓪ ꓠꓲ ꓥ ꓖꓶ ꓗꓷ ꓓꓴ ꓖꓶ ꓟꓽ ꓙꓳ ꓫꓵꓽ ꓕꓱ ꓡꓱ ꓕꓱ ꓡꓱ ꓲ ꓡꓲ ꓲ ꓡꓲ ꓓꓴ ꓙꓽ ꓐꓯ ꓠꓬ ꓠꓬꓲ ꓗꓪ ꓪꓴ-ꓢ ꓟꓽ ꓗꓹ ꓛꓲ ꓙꓳ ꓟꓽ ꓓ ꓟꓽ ꓢ ꓗꓷ ꓡꓰ ꓟ ꓑꓶꓸ ꓓꓴ ꓪꓴꓸ ꓠꓬꓲ ꓮꓸ ꓫꓵ ꓗꓪ ꓥ ꓟꓲ ꓡꓰ ꓣꓳ ꓟꓲ ꓠꓯ ꓗꓪ ꓢꓯꓸ ꓔꓯ ꓕꓯ ꓘꓳ ꓑꓴ ꓔ ꓑꓴ ꓟꓲꓽ ꓑꓶꓸ ꓮꓽ ꓫꓵꓹ ꓙꓵ ꓮꓽ ꓟꓬꓹ ꓫꓵꓽ ꓙꓳ ꓡ ꓟ ꓠꓯꓸꓼ ꓗꓪ ꓥ ꓟꓲ ꓡꓯꓼ ꓡꓳ ꓡꓳ ꓬꓰ ꓕꓯ ꓠꓴ ꓕꓲ ꓟ ꓡꓰ ꓠꓲ ꓮꓽ ꓔꓳ ꓟꓽ ꓗꓷ ꓡꓰ ꓟ ꓔꓯ ꓢꓲꓽ ꓫꓬ ꓔꓳ ꓗꓪ ꓐꓰ ꓡꓳꓹ ꓢꓷ ꓡꓰ ꓥ꓿ ꓣꓳ ꓔꓯ ꓜꓶꓻ ꓙꓳ ꓟꓯꓻ ꓙꓳ ꓢꓲ ꓟꓲ ꓠꓯ ꓗꓪ ꓕꓱ ꓡꓱ ꓐꓰ ꓟꓽ ꓠ ꓟꓽ ꓒꓬꓽ ꓢꓯꓸ ꓔꓬ ꓝꓲˍ ꓟ ꓠꓽ ꓪꓴꓸ ꓡꓰ ꓟꓬꓱꓽ ꓗꓪ ꓢꓯꓼ ꓕꓵꓼ ꓠꓹ ꓟ ꓟꓲꓽ ꓑꓶꓸ ꓓꓴ ꓔꓲ ꓥ ꓐꓷ ꓐꓯ ꓢꓲ ꓠꓲ ꓣꓳ ꓮꓽ ꓔꓳ ꓟꓽ ꓘꓶꓻ ꓡꓰ ꓡꓯꓼ ꓫꓵ ꓠꓲꓹ ꓟ ꓠꓯꓸꓼ ꓗꓪ ꓢꓲ ꓒꓽ ꓔꓯ ꓠꓲꓹ ꓠꓵˍ ꓟ ꓠꓲꓹ ꓟ ꓗꓪ ꓐꓰ ꓬꓲ ꓔꓯ ꓙꓽ ꓖꓶ ꓔ ꓢꓴ ꓐꓴ ꓠꓬ ꓖꓳ ꓡꓱ ꓣꓱꓽ ꓙ ꓓꓴ ꓬꓰ ꓡꓯ ꓐꓯ ꓓꓴ ꓟ ꓟꓸ ꓟꓲ ꓕꓲ ꓗꓪ ꓛꓲ ꓐꓯ ꓢꓲ ꓠꓽ ꓥꓳ꓿